ꓠꓬꓲ ꓠꓬꓲ ꓗꓪ ꓵ ꓠꓹ ꓟ ꓢꓲ ꓫꓬ ꓕꓳ ꓶ ꓝꓲ ꓠꓬ ꓬꓳ-ꓦ ꓕꓳ ꓶ 13 ꓕꓴ 16 ꓝꓲ ꓗꓪ ꓐꓰ 20 ꓝꓲ ꓗꓪ ꓛꓲ ꓥ ꓡꓳ꓿ ꓠꓬꓲ ꓠꓬꓲ ꓟ ꓢꓲ ꓫꓬ ꓕꓳ ꓶ ꓗꓪ ꓣꓳ ꓑ ꓙꓽ ꓪ ꓟ ꓠꓬ ꓢꓲ ꓒꓽ ꓬꓰ-ꓢꓴ ꓠꓬ ꓥꓪ ꓡꓰ ꓢꓲ ꓔ ꓢꓴ ꓔꓯ ꓥꓪ ꓢꓷꓸˍ ꓡꓳ ꓐꓰ ꓐꓯ ꓔ ꓡꓳ꓿ ꓙꓲ-ꓢꓴ ꓢꓲ ꓤ ꓕꓲ ꓣꓳ ꓒꓱꓼ ꓡ ꓠꓬ ꓙꓲ-ꓢꓴ ꓔꓯ ꓢꓷꓸ ꓡ ꓡꓳ꓿ ꓬꓰ-ꓢꓴ ꓔꓯ ꓢꓷꓸ ꓡ ꓡꓳ꓿ ꓖꓳ ꓡꓱ ꓥ ꓟꓲ ꓣꓳ ꓔꓯ ꓟꓽ ꓢꓲ ꓗꓷ ꓧꓶꓸ ꓕꓯ ꓡꓰ ꓬꓲ ꓣꓳ ꓔꓯ ꓢꓷꓸˍ ꓡꓳ꓿ ꓣꓳ ꓟꓽ ꓐꓲ ꓜꓲꓼ ꓟ ꓔꓯ ꓢꓷꓸ ꓢꓷꓸˍ ꓡꓰ ꓬꓲ ꓡꓰ ꓣꓳ ꓔꓯ ꓢꓲ ꓔ ꓟ ꓥ ꓡꓳ꓿ ꓟꓽ ꓐꓲ ꓜꓲꓼ ꓟ ꓠꓴ ꓐꓲ ꓥꓪ ꓔꓯ ꓢꓲ ꓔ ꓟ ꓠꓬ ꓬꓲ ꓔꓯ ꓔꓶ ꓙꓴꓽ ꓕꓲ ꓟ ꓙꓳˍ ꓟ ꓪꓴꓸ ꓠꓬꓲ ꓥ ꓡꓳ꓿ ꓬꓲ ꓔꓶ ꓙꓴꓽ ꓕꓱ ꓟ ꓔꓯ ꓢꓷꓸ ꓡꓰ ꓠꓹ ꓟ ꓐꓱ ꓖꓶ ꓣꓳ ꓠꓲꓹ ꓟ ꓗ ꓘꓶꓽ ꓒꓴ ꓔ ꓢꓲ ꓪꓴ-ꓢ ꓐꓯ ꓘꓶ ꓔꓯ ꓕꓲ ꓠꓬꓲ ꓡꓰ ꓕꓲ ꓠꓬꓲ ꓠꓻ ꓡꓳꓸ ꓞꓳ ꓫꓴ ꓠꓹ ꓟ ꓥ ꓡꓳ꓿ ꓔꓱꓹ ꓚꓵˍ ꓟ ꓐꓰ ꓔꓱꓹ ꓜꓳꓽˍ ꓟ ꓔꓯ ꓢꓷꓸ ꓡꓰ ꓠꓹ ꓟ ꓐꓱ ꓶ ꓣꓳ ꓠꓲꓹ ꓟ ꓠꓬ ꓚꓽ ꓣꓳˍ ꓟ ꓠꓲꓹ ꓟ ꓒꓱꓼ ꓡꓰ ꓠꓯꓹ ꓟ ꓥ ꓡꓳ꓿ ꓟꓽ ꓐꓲ ꓜꓲꓼ ꓟ ꓞꓳ ꓤ ꓐꓴ ꓔꓯ ꓠꓲꓹ ꓠꓵˍ ꓟ ꓪꓴ-ꓢ ꓬꓲ ꓠꓱ ꓠꓲꓹ ꓔꓯ ꓚꓽ ꓜꓲꓼ ꓠꓹ ꓟ ꓐꓰ ꓠꓱ ꓠꓲꓹ ꓕꓱ ꓟ ꓗꓪ ꓐꓰ ꓚ ꓢꓲ ꓞꓳ ꓜꓳ ꓙꓰ ꓠꓹ ꓟ ꓢꓯꓸ ꓔꓬ ꓪˍ ꓟ ꓣꓱꓽ ꓛꓰ ꓠꓬꓲ ꓠꓬꓲ ꓗꓪ ꓝꓮꓲ ꓕꓲ ꓧꓪꓽ ꓘꓳ ꓣꓴ ꓟꓶ ꓡꓰꓳ꓿ ꓠꓬꓲ ꓠꓬꓲ ꓗꓪ ꓠꓬ ꓬꓲ ꓠꓱ ꓠꓲꓹ ꓔꓯ ꓣꓳ ꓤꓶꓻ ꓗꓪ ꓘꓳ ꓣꓴˍ ꓡ ꓟꓽ ꓥ ꓠꓬ ꓣꓳ ꓟꓽ ꓐꓲ ꓜꓲꓼ ꓟ ꓤꓶꓻ ꓗꓪ ꓡꓰ ꓚ ꓢꓲ ꓞꓳ ꓜꓳ ꓙꓰˍ ꓥꓳ ꓪ ꓐꓯ ꓟ ꓔꓯ ꓣꓳ ꓓꓴ ꓙ ꓠꓬꓲ ꓡꓯ꓿